ꓞꓳ ꓡꓱ ꓐꓴ ꓠꓬ ꓘꓴ ꓜꓲ ꓞꓳ ꓗꓪ ꓟ ꓢꓯꓸ ꓔꓬ ꓠꓹ ꓟ ꓥꓳ ꓡꓳꓸ ꓓꓴ ꓥ ꓡꓳ ꓐꓰ ꓔꓲ ꓒ ꓪ ꓔꓲ ꓡꓰ ꓐꓰ ꓔ ꓟ꓿ ꓔꓲ ꓒ ꓪ ꓔꓲ ꓡꓰ ꓥꓪ ꓧꓪ ꓕꓲ ꓧꓪ ꓟ Apostolic Exhortation ꓗꓪ ꓞꓳ ꓡꓱ ꓐꓴ ꓔꓯ ꓢꓲ ꓒ ꓬꓰ-ꓢꓴ ꓐꓰ ꓫꓱꓹ ꓡꓱ ꓘꓪ ꓟ ꓗꓹ ꓛꓲ ꓟ ꓓꓳ ꓔꓯ ꓢꓷ ꓙ ꓟꓳ ꓙ ꓟꓸ ꓖꓶ ꓟ ꓡꓰ ꓐꓰ ꓪꓰ ꓪ ꓢꓰ ꓔꓯ ꓐ ꓙ ꓠ ꓗꓪ ꓛꓲ ꓢꓯꓼ ꓕꓴ ꓠꓹ ꓟ ꓐꓱ ꓢꓯꓼ ꓖꓶ ꓗꓷ ꓟ ꓥꓳ꓿ ꓔꓲ ꓒ ꓪ ꓔꓲ ꓡꓰ ꓡꓳ ꓬꓲ ꓟ ꓠꓬꓲ ꓔꓶ ꓞꓲ ꓦꓲ ꓘꓳ ꓢꓯꓸ ꓠꓴ ꓗꓪ ꓞꓳ ꓡꓱ ꓐꓴ ꓔꓯ ꓙꓵꓻ ꓠꓲꓹ ꓐꓰ ꓧꓪ ꓤ ꓧꓪ ꓔꓴ ꓠꓹ ꓟ ꓟꓬꓱꓽ ꓔꓯ ꓢꓷꓸ ꓠꓹ ꓟ ꓙꓽ ꓜꓲꓼ ꓠꓹ ꓟ ꓐꓰ ꓕꓳ ꓶ ꓐꓳ ꓐꓶ ꓗꓷ ꓟ ꓥꓳ꓿ ꓕꓱ ꓕꓲ ꓧꓪ ꓝꓮꓲ ꓥꓪ ꓧꓪ ꓕꓲ ꓧꓪ ꓟ Apostolic Exhortation ꓞꓳ ꓡꓱ ꓢꓴ ꓜꓲꓼ ꓓꓴ ꓗꓪ ꓢꓯꓸ ꓔꓬ ꓟ ꓢꓲ ꓒ ꓬꓰ-ꓢꓴ ꓠꓬ ꓣꓳ ꓬꓲ ꓔꓯ ꓙꓵꓻ ꓢꓲ ꓢꓯꓸ ꓔꓬ ꓠꓹ ꓟ ꓐꓰ ꓐꓰ ꓡꓳ ꓬꓲ ꓟ ꓥꓳ꓿ ꓡꓳ ꓬꓲ ꓟ ꓠꓽ ꓕꓲ ꓠꓬꓲ ꓕꓯ ꓔꓲ ꓒ ꓪ ꓔꓲ ꓐꓰ ꓘꓶꓽ ꓗꓪ ꓐꓰ ꓮꓽ ꓙꓵ ꓠꓯꓸꓼ ꓗꓪ ꓫꓸ ꓓꓴ ꓙꓳ ꓟ ꓔꓯ ꓐꓰ ꓡꓳ ꓬꓲ ꓟ ꓥꓳ꓿ ꓫꓸ ꓓꓴ ꓐꓰ ꓘꓶꓻ ꓡꓴ ꓓꓴ ꓮꓽ ꓟꓬꓹ ꓙꓳ ꓟ ꓕꓱ ꓟꓲ ꓠꓯ ꓗꓪ ꓠꓲꓹ ꓟ ꓐꓬ ꓡꓰ ꓢꓲ ꓙꓳ ꓔꓬ ꓟ ꓞꓳ ꓡꓱ ꓐꓴ ꓐꓱ ꓶ ꓥꓪ ꓐꓯ ꓘꓶꓽ ꓠꓬ ꓬꓲ ꓪꓽ ꓐꓱ ꓶ ꓥꓳ ꓡꓳꓸ ꓓꓴ ꓕꓲ ꓟꓸ ꓤ ꓗꓷ ꓡꓰ ꓠꓹ ꓟ ꓐꓱ ꓶ ꓓꓴꓽ ꓙ ꓥꓳ ꓡꓳꓸ ꓔꓬ ꓟ ꓔꓯ ꓐꓰ ꓔ ꓡꓳ꓿ ꓢꓯꓼ ꓔꓬ ꓟ ꓪꓴ-ꓢ ꓠꓬ ꓬꓲ ꓟꓽ ꓡꓳꓹ ꓬꓲ ꓟ ꓠꓴ ꓠꓲꓹ ꓐꓰ ꓣꓳ ꓔꓯ ꓚꓵ ꓚꓵ ꓔꓱꓹ ꓔꓱꓹ ꓐꓰ ꓠꓲꓹ ꓠꓴ ꓟ ꓙꓱ ꓐꓰ ꓔ ꓡꓳ꓿ ꓞꓳ ꓡꓱ ꓐꓴ ꓔꓯ ꓬꓲ ꓐꓰ ꓕꓲ ꓪꓽ ꓛꓳ ꓒꓯꓹ ꓡꓰ ꓐꓰ ꓕꓲ ꓪꓽ ꓚ ꓫꓱ ꓢꓲ ꓣꓳ ꓜꓶꓻ ꓠꓯꓸꓼ ꓗꓪ ꓬꓲ ꓔꓯ ꓘꓳ ꓣꓴ ꓢꓲ ꓣꓳ ꓜꓶꓻ ꓗꓪ ꓔꓳꓹ ꓜꓳꓽ ꓡ ꓟ ꓫꓸ ꓓꓴ ꓥꓳ ꓡꓳꓸ ꓓꓴ ꓗꓹ ꓛꓲ ꓓꓴ ꓔꓯ ꓬꓲ ꓐꓰ ꓕꓲ ꓪꓽ ꓘꓳ ꓣꓴ ꓠꓹ ꓟ ꓔꓯ ꓐꓰ ꓔ ꓡꓳ꓿ ꓣꓳ ꓠꓬ ꓪꓴ-ꓢ ꓐꓰ ꓕꓲ ꓪꓽ ꓫꓱꓽ ꓟ ꓡꓰ ꓐꓰ ꓘꓳ ꓣꓴ ꓟꓶ ꓡ ꓟ ꓗꓹ ꓛꓲ ꓓꓴ ꓔꓯ ꓠꓱꓸ ꓐꓰ ꓔꓯ ꓢꓷꓸ ꓙ ꓟꓳ ꓙ ꓠꓹ ꓟ ꓠꓬ ꓪꓴꓽ ꓡꓳꓹ ꓬꓰ ꓟ ꓢ ꓢꓲ ꓠꓽ ꓥ ꓡꓳ꓿ ꓘꓳ ꓟꓶ ꓡ ꓟ ꓔꓯ ꓓꓴꓽ ꓙ ꓢꓲ ꓬꓲ ꓡꓰ ꓢꓯꓼ ꓖꓶ ꓡ ꓟ ꓢꓯꓼ ꓔꓯ ꓠꓹ ꓠꓹ ꓢꓲ ꓑ ꓙꓽ ꓠꓹ ꓟ ꓢꓯꓼ ꓕꓳ ꓠꓹ ꓔ ꓡꓳ꓿ ꓔꓲ ꓒ ꓪ ꓔꓲ ꓡꓰ ꓞꓳ ꓡꓱ ꓐꓴ ꓔꓯ ꓢꓲ ꓒ ꓬꓰ-ꓢꓴ ꓣꓱꓽ ꓐꓰ ꓕꓲ ꓪꓽ ꓢꓯꓸ ꓔꓬ ꓙ ꓫꓱ ꓟ ꓠꓬ ꓣꓳ ꓠꓯꓸꓼ ꓗꓪ ꓔꓳꓹ ꓜꓳꓽ ꓡꓳꓹ ꓬꓰ ꓟ ꓔꓯ ꓝꓮꓲ ꓓꓴꓽ ꓙ ꓡꓰ ꓝꓲ ꓟ ꓥꓳ꓿ ꓕꓱ ꓟ ꓠꓬ ꓮ ꓟꓶ ꓣꓳ ꓢꓯꓸ ꓔꓬ ꓟ ꓙꓱ ꓗꓪ ꓢꓯꓼ ꓖꓶ ꓟ ꓡꓰ ꓐꓰ ꓣꓳ ꓡ ꓠꓹ ꓟ ꓜꓶꓻ ꓗꓪ ꓥ ꓟꓲ ꓓꓴꓽ ꓙ ꓡꓰ ꓝꓲ ꓟ ꓔꓯ ꓬꓲꓻ ꓙ ꓟ ꓥꓳ ꓐꓰ ꓐꓰ ꓔ ꓡꓳ꓿ ꓘꓴ ꓜꓲ ꓞꓳ ꓠꓬ ꓪꓴ-ꓢ ꓠꓲꓹ ꓡꓶꓽ ꓙꓳ ꓟ ꓔꓯ ꓠꓽ ꓠꓹ ꓔ ꓡꓳ꓿ ꓬꓲ ꓐꓰ ꓫꓸ ꓕꓱ ꓢꓲ ꓠꓲꓹ ꓟ ꓙ ꓜꓲꓼ ꓢꓲ ꓢꓯꓼ ꓕꓴ ꓙ ꓫꓱ ꓟ ꓔꓯ ꓠꓲꓹ ꓫꓵ ꓡꓳ꓿ ꓣꓳ ꓮ ꓟꓶ ꓛꓳ ꓔꓬ ꓟ ꓠꓬ ꓡꓳꓹ ꓬꓲ ꓟ ꓠꓬꓲ ꓔꓴ ꓞꓲ ꓦꓲ ꓘꓳ ꓢꓯꓸ ꓠꓴ ꓗꓪ ꓬꓲ ꓗꓷ ꓟ ꓢꓲ ꓪꓰ ꓢꓲ ꓢꓶ ꓥ ꓡꓳ ꓐꓰ ꓐꓰ ꓔ ꓡꓳ꓿ ꓔꓲ ꓒ ꓪ ꓔꓲ ꓡꓰ ꓞꓳ ꓡꓱ ꓐꓴ ꓔꓯ ꓠꓴ ꓪꓽ ꓠꓬ ꓘꓴ ꓜꓲ ꓞꓳ ꓠꓯꓸꓼ ꓗꓪ ꓟ ꓢꓰꓸ ꓔꓬ ꓥꓳ ꓡꓳꓸ ꓓꓴ ꓥꓳ ꓐꓰ ꓢꓯꓼ ꓖꓶˍ ꓟ ꓡꓰ ꓐꓰ ꓘꓴ ꓜꓲ ꓞꓳ ꓗꓪ ꓢꓰꓼ ꓕꓳꓼ ꓢꓲ ꓐꓽ ꓔꓬ ꓟ ꓑꓶꓸ ꓓꓴ ꓫꓸ ꓟꓳ ꓐꓰ ꓢꓯꓼ ꓖꓶ ꓐꓰ ꓡꓳꓹ ꓬꓰ ꓟ ꓥꓳ꓿